ꓠꓲꓹ ꓠꓯꓸ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓧꓪ ꓖꓳ ꓓꓱ ꓔꓬ ꓢ ꓓꓴ ꓚꓱꓹ ꓗꓪ ꓐꓰ ꓮꓽ ꓙꓵ ꓔꓯ ꓠꓬꓲꓸ ꓠꓬꓲ ꓝꓮꓲ ꓕꓲ ꓧꓪ ꓘꓳ ꓣꓴ ꓩꓴ ꓡ ꓥꓳ꓿ ꓕꓱ ꓕꓲ ꓠꓽ ꓧꓪ ꓖꓳ ꓓꓱ ꓔꓬ ꓢ ꓓꓴ ꓚꓱꓹ ꓗꓪ ꓐꓰ ꓧꓪ ꓖꓳ ꓓꓱ ꓐꓱ ꓶ ꓜꓲ ꓖꓴ ꓮꓽ ꓟꓬꓹ ꓙꓳˍ ꓟ ꓬ-ꓗꓴ ꓐꓰ ꓘꓴˍ ꓟ ꓬꓲ ꓚꓬꓹ ꓟꓶ ꓞꓶꓸ ꓔꓶꓸ ꓜꓲ ꓖꓴ ꓙꓳˍ ꓟ ꓚꓱꓹ ꓔꓯ ꓐꓯ ꓟꓸ ꓖꓶ ꓩꓴ ꓡ ꓥꓳ꓿ ꓬ-ꓗꓴ ꓜꓲ ꓠꓬ ꓠꓯꓸ ꓞꓲꓼ ꓔꓯ ꓟꓳꓼ ꓢꓷꓸ ꓠꓲꓹ ꓙꓳ ꓢꓴ ꓐꓴ ꓡꓰ ꓧꓪ ꓟꓲꓸ ꓠꓬꓲ ꓔ ꓟ ꓗꓪ ꓢꓲ ꓛꓳ ꓠꓹ ꓐꓱ ꓶ ꓮꓽ ꓘꓶꓸ ꓙꓲˍ ꓟ ꓬꓲ ꓢꓯꓼ ꓙꓳˍ ꓡꓳ ꓐꓰ ꓧꓪ ꓟꓳꓻ ꓔ ꓟ ꓑꓶꓸ ꓓꓴ ꓗꓳ ꓡ ꓟ ꓡꓲ ꓥꓪ ꓘꓳꓼ ꓢꓲ ꓘꓴ ꓠꓯꓸ ꓗꓪ ꓝꓳ ꓮꓽ ꓤ ꓮꓽ ꓤ ꓐꓰ ꓞꓳ ꓤ ꓮꓽ ꓟꓬꓹ ꓡꓰ ꓢꓷꓸ ꓡ ꓟ ꓬꓲ ꓜꓲ ꓕꓲ ꓙꓰ ꓒꓬꓱꓼ ꓡ ꓡꓳ꓿ ꓬ-ꓗꓴ ꓠꓬ ꓫꓵꓽ ꓘꓶꓽ ꓗꓪ ꓟ ꓞꓽ ꓛꓲ ꓢꓯꓼ ꓔꓯ ꓔꓲ ꓟꓳꓸ ꓗꓷ ꓡꓰ ꓠ ꓬꓰ ꓖꓶˍ ꓡꓳ꓿ ꓬ-ꓗꓴ ꓗꓪ ꓩꓴ-ꓡꓳ-ꓪꓴ-ꓠꓴ-ꓮꓲ꓾ ꓩ-ꓣ-ꓔꓳ-ꓳ-ꓡꓲ-ꓖꓳ-ꓢꓲ-ꓘ-ꓣꓯ ꓐꓰ ꓮꓸ-ꓔꓲ-ꓮꓸ-ꓢꓲ-ꓓꓯ ꓢꓯꓼ ꓮꓽ ꓟꓬꓹ ꓓꓵꓽˍ ꓟ ꓧꓪ ꓖꓳ ꓓꓱ ꓐꓱ ꓶ ꓞꓲ ꓖꓳ ꓙꓳˍ ꓟ ꓜꓽ ꓓꓴ ꓕꓲ ꓙꓰ ꓥ ꓡꓳ ꓐꓰ ꓢꓷꓸ ꓙ ꓟꓳ ꓙ ꓔ ꓡꓳ꓿ ꓬ-ꓗꓴ ꓜꓲ ꓠꓬ ꓖꓳ ꓟꓶ ꓮ-ꓟꓷ-ꓣꓲ-ꓗ ꓗꓪ ꓝꓳ ꓬꓲ ꓪꓴꓸ ꓔꓴ ꓡ ꓟ ꓬꓲ ꓜꓲ ꓥ ꓢꓲ ꓠꓬꓲ ꓟꓬ ꓟꓸ ꓗꓴꓷꓼ ꓗꓪ ꓠꓬ ꓐꓶꓻ ꓬꓲ ꓗꓴꓷꓼ ꓫꓴ ꓐꓰ ꓛꓲ ꓗꓴꓷꓼ ꓫꓴ ꓗꓪ ꓟꓬꓽ ꓠꓬꓲ ꓔꓶˍ ꓟ ꓥ ꓡꓳ꓿ ꓬ-ꓗꓴ ꓬꓲ ꓒꓬꓽ ꓔꓯ ꓠꓬ ꓬꓲ ꓜꓴ ꓡꓱꓸ ꓗꓷ ꓢꓲ ꓠꓬꓲ ꓞꓽ ꓬꓲ ꓡꓽ ꓚꓸ ꓡꓰ ꓐꓰ ꓓꓳ ꓐ ꓡ ꓡꓳ ꓐꓰ ꓢꓷ ꓪ ꓡꓳ꓿ ꓬ-ꓗꓴ ꓗꓪ ꓗꓯ-ꓡꓳ-ꓣꓲ ꓮꓸ ꓔꓲꓸ ꓤ ꓡꓰ ꓙꓳˍ ꓟ ꓥ ꓢꓲ ꓑꓳ-ꓣꓳ-ꓔꓲ꓾ ꓩꓮꓲ-ꓐ ꓢꓯꓼ ꓐꓰ ꓪꓯꓼ-ꓔ-ꓟꓲ ꓢꓯꓼ ꓮꓽ ꓟꓬꓹ ꓓꓵꓽˍ ꓟ ꓥ ꓡꓳ꓿ ꓬ-ꓗꓴ ꓬꓲ ꓛꓵꓽ ꓗꓪ ꓗꓯ-ꓢꓲ-ꓬꓴ꓾ ꓑꓳ-ꓔꓯ-ꓢꓲ-ꓬꓴ꓾ ꓟꓯꓼ-ꓠꓲ-ꓢꓲ-ꓬꓴ ꓐꓰ ꓩꓴ-ꓢꓴ-ꓣꓷ ꓢꓯꓼ ꓐꓴˍ ꓡꓰ ꓐꓰ ꓧꓪ ꓖꓳ ꓓꓱ ꓐꓱ ꓶ ꓟꓽ ꓞꓳꓹ ꓟꓽ ꓓ ꓟ ꓟꓲ-ꓠꓯ-ꓣꓷ ꓢꓯꓼ ꓮꓽ ꓟꓬꓹ ꓓꓵꓽˍ ꓟ ꓡꓰ ꓟꓽ ꓞꓲ ꓖꓳ ꓓꓱ ꓐꓱ ꓶ ꓣꓱꓽ ꓚꓬꓴˍ ꓟ ꓮ-ꓟꓬꓲ-ꓠꓳ-ꓮ-ꓢꓲ ꓠꓬꓲ ꓝꓲꓸ ꓙꓰ ꓞꓲ ꓓꓵꓽˍ ꓟ ꓥ ꓡꓳ꓿ ꓬ-ꓗꓴ ꓠꓬ ꓫꓵꓽ ꓘꓶꓽ ꓗꓪ ꓟ ꓞꓽ ꓛꓲ ꓢꓯꓼ ꓔꓯ ꓔꓲ ꓟꓳꓼ ꓗꓷ ꓡꓰ ꓝꓲˍ ꓟ ꓡꓰ ꓐꓰ ꓗꓳ-ꓡꓷ-ꓢꓴ-ꓕꓳ ꓢꓯꓼ ꓔꓯ ꓥ ꓟꓲ ꓔꓲ ꓟꓳꓼ ꓗꓷ ꓡꓰ ꓝꓲˍ ꓟ ꓡꓰ ꓟꓽ ꓞꓲ ꓖꓳ ꓓꓱ ꓠꓯꓸ ꓗꓪ ꓢꓯꓼ ꓐꓲ ꓡ ꓝꓲ ꓢꓲ ꓦꓯꓸ ꓡꓰ ꓚꓱꓺ ꓡꓰ ꓠ ꓬꓲꓻ ꓙ ꓖꓶˍ ꓡꓳ꓿ ꓬ-ꓗꓴ ꓠꓬ ꓮꓽ ꓘꓶꓸ ꓒꓵꓽˍ ꓟ ꓠꓯ ꓞꓲꓼ ꓕꓲ ꓙꓰ ꓥ ꓢꓲ ꓠꓬꓲ ꓬꓲ ꓑꓸ ꓔꓯ ꓥ ꓟꓲ ꓞꓽ ꓞꓽ ꓟꓲ ꓡꓰ ꓝꓲˍ ꓟ ꓬꓲ ꓢꓯꓼ ꓙꓳˍ ꓡꓳ꓿ ꓬ-ꓗꓴ ꓠꓬ ꓠꓸ ꓜꓴ ꓢꓴ ꓐꓴ ꓪ ꓝꓲ ꓔꓬ ꓢ ꓡ ꓠ ꓔꓳꓹ ꓙ ꓖꓶ ꓐ ꓡ ꓡꓳ꓿ ꓝꓮꓲ ꓠꓬ ꓠꓸ ꓑ ꓠꓬꓲ ꓢꓲ ꓛꓳ ꓠ ꓔꓯ ꓥ ꓟꓲ ꓔꓲ ꓟꓳꓼ ꓗꓷ ꓡꓰ ꓝꓲˍ ꓟ ꓞꓽ ꓛꓲ ꓞꓽ ꓐꓳ ꓐꓬꓽ ꓐꓰ ꓟꓽ ꓕꓽ ꓢꓴ ꓐꓴ ꓟꓽ ꓪꓽ ꓢꓴ ꓐꓴ ꓐꓱ ꓶ ꓬ-ꓗꓴ ꓔꓯ ꓞꓽ ꓛꓲ ꓞꓽ ꓐꓳ ꓐꓬꓽ ꓡꓰ ꓐꓰ ꓣꓱꓽ ꓐ ꓡ ꓟ ꓗꓷ ꓢ ꓠ ꓔꓯ ꓥ ꓟꓲ ꓗ ꓕꓸ ꓐ ꓡ ꓟ ꓫꓵꓽ ꓒꓬꓸ ꓗꓪ ꓬꓲ ꓞꓶ ꓟꓽ ꓑꓳ ꓡꓰ ꓠ ꓟꓽ ꓑꓲꓸ ꓡꓰ ꓠ ꓬꓲꓻ ꓙ ꓖꓶ ꓐ ꓡ ꓟ ꓖꓳ ꓓꓱ ꓐꓱ ꓶ ꓜꓲ ꓖꓴ ꓟꓽ ꓚꓳ ꓟ ꓗꓳ-ꓡꓷ-ꓢꓴ-ꓕꓳ ꓔꓯ ꓠꓲꓸ ꓡꓰ ꓝꓲˍ ꓟ ꓬꓲ ꓢꓯꓼ ꓓꓵꓽˍ ꓟ ꓖꓳ ꓓꓱ ꓐꓱ ꓶ ꓜꓲ ꓖꓴ ꓙꓳˍ ꓟ ꓑꓯꓸ-ꓔꓲ-ꓣꓲ-ꓬ ꓑꓶꓽ ꓓꓰ ꓐꓴ ꓔꓯ ꓥ ꓟꓲ ꓟꓬꓽ ꓡꓰ ꓝꓲ ꓐ ꓡ ꓟ ꓦꓰꓼ ꓟ ꓜꓲ ꓢ ꓟ ꓠꓸ ꓤ ꓒꓬꓽ ꓤ ꓓꓴ ꓡ ꓕꓯ ꓣꓳ ꓖꓳ ꓓꓱ ꓡꓰ ꓗ ꓕꓸ ꓐ ꓡ ꓟ ꓬꓲ ꓢꓯꓼ ꓕꓲ ꓙꓰ ꓔꓯ ꓟꓬꓽ ꓠꓬꓲ ꓢꓯꓼ ꓡꓴꓽ ꓖꓶ ꓐ ꓡ ꓟ ꓪꓴꓸ ꓟ ꓔꓯ ꓓꓻ ꓡꓰ ꓝꓲ ꓐ ꓡ ꓟ ꓪꓳꓽ ꓔꓳ ꓐꓴ ꓔꓯ ꓪ ꓝꓲ ꓢꓯꓼ ꓙꓳ ꓪꓽ ꓠꓬꓲ ꓡꓰ ꓝꓲˍ ꓟ ꓫꓵꓽ ꓢꓯꓼ ꓠꓲꓸˍ ꓟ ꓠꓻ ꓟꓽ ꓒꓬꓱꓼ ꓡ ꓠꓻ ꓗ ꓕꓸ ꓙ ꓖꓶˍ ꓟ ꓕꓱ ꓡꓱ ꓫꓵꓽ ꓙꓲ ꓖꓴ ꓙꓳˍ ꓟ ꓥ ꓡꓳ꓿ ꓬ-ꓗꓴ ꓗꓪ ꓥ ꓟꓲ ꓠꓱꓸ ꓐꓯꓼ ꓙꓽ ꓪꓳꓽ ꓡꓳ ꓪꓳꓽ ꓢꓲ ꓢꓲꓽ ꓐꓴˍ ꓡꓰ ꓐꓰ ꓙꓲ ꓖꓴ ꓙꓳˍ ꓟ ꓡꓰ ꓟꓽ ꓞꓲ ꓮꓽ ꓟꓬꓹ ꓙꓽ ꓗꓸ ꓕꓯ ꓙꓽ ꓟꓬꓽ ꓡꓰ ꓕꓯ ꓗꓳꓸ ꓓꓵꓽ ꓐꓱ ꓶ ꓟꓽ ꓝꓲ ꓟꓽ ꓟꓲ ꓒꓬꓱꓼ ꓡ ꓗꓪ ꓡꓳ꓿ ꓬ-ꓗꓴ ꓬꓲ ꓒꓬꓽ ꓐꓰ ꓬꓲ ꓛꓲ ꓗꓪ ꓠꓬ ꓦꓰꓼ ꓟ ꓜꓶꓻ ꓢ ꓟ ꓢꓯꓼ ꓙꓳˍ ꓟ ꓑꓶꓸ ꓓꓴ ꓮꓽ ꓟꓬꓹ ꓙꓽ ꓗꓸ ꓕꓯ ꓦꓰꓽ ꓞꓲ ꓧꓳꓹ ꓡ ꓗꓪ ꓡꓳ꓿ ꓬ-ꓗꓴ ꓗꓪ ꓓꓵꓽˍ ꓟ ꓬꓲ ꓢꓯꓼ ꓐꓴ ꓐꓰ ꓟꓽ ꓕꓽ ꓢꓴ ꓠꓬ ꓙꓽ ꓗꓸ ꓕꓯ ꓟꓽ ꓕꓽ ꓟ ꓟꓽ ꓪꓽ ꓟ ꓬꓲ ꓢꓷꓸ ꓡꓰ ꓓꓴ ꓮ ꓡꓲ ꓙꓰ ꓥ ꓟꓲ ꓒꓬꓱꓼ ꓡ ꓗꓪ ꓡꓳ꓿ ꓞꓽ ꓬꓰ ꓡꓽ ꓙꓽ ꓡꓰ ꓐꓰ ꓫꓬꓻ ꓔ ꓟ ꓬ-ꓗꓴ ꓬꓲ ꓬꓰ ꓠꓬ ꓢꓲ ꓛꓳ ꓠ ꓙꓳ ꓢꓴ ꓐꓴ ꓐꓱ ꓶ ꓮꓽ ꓘꓶꓸ ꓜꓲꓽˍ ꓐꓯ ꓥ ꓟꓲ ꓪꓳꓽ ꓓꓰ ꓔꓯ ꓐꓬ ꓡꓰ ꓝꓲ ꓐ ꓡ ꓡꓳ ꓐꓰ ꓠꓯꓸ ꓞꓲ ꓔꓯ ꓟꓳꓸ ꓢꓷꓸ ꓠꓲ ꓙꓳ ꓢꓴ ꓐꓴ ꓡꓰ ꓧꓪ ꓟꓳ ꓔ ꓟ ꓥ ꓡꓳ꓿ ꓖꓳ ꓡꓱ ꓠꓬꓲ ꓮꓸ ꓫꓵ ꓜꓽ ꓓꓴ ꓜꓽ ꓙꓰ ꓥ ꓟꓲ ꓧꓪ ꓖꓳ ꓓꓱ ꓐꓱ ꓶ ꓜꓲꓽˍ ꓟ ꓚꓱꓹ ꓡꓰ ꓟꓽ ꓞꓲ ꓟꓽ ꓜꓲ ꓟ ꓚꓱꓹ ꓥ ꓟꓲ ꓮꓽ ꓟꓬꓹ ꓙꓳˍ ꓟ ꓑꓶꓸ ꓓꓴ ꓕꓲ ꓧꓪꓹ ꓕꓲ ꓧꓪ ꓜꓽˍ ꓕꓯ ꓬꓲꓼ ꓟꓶ ꓬꓲ ꓝꓲ ꓠꓬꓽ ꓜꓲ ꓡꓰ ꓠꓹ ꓟꓽ ꓜꓽ ꓠꓹ ꓟ ꓐꓯ ꓖꓶ ꓠꓲꓹ ꓫꓵˍ ꓡꓳ꓿ ꓮ ꓟꓶ ꓐꓯ ꓟꓴ ꓖꓶ ꓗꓷ ꓟ ꓠꓬ ꓧꓪ ꓖꓳ ꓓꓱ ꓐꓱ ꓶ ꓝꓲ ꓖꓳ ꓙꓳˍ ꓟ ꓬꓲ ꓙꓬ ꓟꓶ ꓞꓲ ꓔꓶꓸ ꓐꓰ ꓘꓴˍ ꓟ ꓬ-ꓗꓴ ꓝꓲ ꓖꓳ ꓙꓳˍ ꓟ ꓚꓱꓹ ꓔꓯ ꓐꓯ ꓟꓸ ꓖꓶ ꓩꓴ ꓡ ꓗꓷ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓫꓸ ꓟꓳ ꓪ꓿